ꓮꓽ ꓙꓵ ꓢꓴ ꓔꓯ ꓧꓳꓽ ꓧꓪ꓿ ꓢꓲꓽ ꓫꓬ ꓕꓳ ꓶ ꓗꓪ ꓟ ꓝꓸ ꓟꓲ ꓟꓸ ꓟꓲ ꓪꓴꓽ ꓔꓯ ꓐꓯ ꓟꓴ ꓖꓽ ꓟ ꓙꓴ ꓗꓪ ꓛꓱꓽ ꓓꓰ ꓠꓽ ꓗꓪ ꓠꓬ ꓢꓲꓽ ꓫꓬ ꓕꓳ ꓶ ꓗꓪ ꓟ ꓱ-ꓢꓲ-ꓡ ꓟꓸ ꓟꓲ ꓔꓯ ꓐꓯ ꓟꓴ ꓖꓶ ꓩꓴ ꓡ ꓥꓳ꓿ ꓱ-ꓢꓲ-ꓡ ꓠꓬ ꓙꓱ-ꓣꓴ-ꓢ-ꓡꓱ ꓡꓳ ꓒꓱ ꓔꓯ ꓝꓮꓲ ꓕꓲ ꓧꓪ ꓫꓬꓻ ꓝꓲ ꓠꓹ ꓟ ꓐꓱ ꓶ ꓐ-ꓐꓲ-ꓡꓶ ꓗꓪ ꓐꓰ ꓔꓳ ꓡ ꓗꓷ ꓟ ꓠꓬ ꓠꓬꓲ ꓬꓳ ꓙꓱˍ ꓟ ꓧꓳꓽ ꓪꓴꓸ ꓟꓳꓻ ꓢꓴ ꓢ ꓣꓳ ꓟ ꓘꓴ ꓗꓪ ꓠꓬꓲ ꓣꓳ ꓕꓲ ꓣꓳ ꓟ ꓥ ꓡꓳ꓿ ꓢꓴ ꓡꓳ ꓑꓸ ꓑꓶꓽ ꓠꓬ ꓢꓲꓽ ꓫꓬ ꓦꓲ ꓔꓯ ꓫꓬꓹ ꓗꓷꓳ꓿ ꓠꓲ-ꓬ-ꓟ-ꓬ ꓠꓬ ꓙꓱ-ꓣꓴ-ꓢ-ꓡꓱ ꓡꓳ ꓒꓱ ꓙꓽ ꓔꓯ ꓫꓬꓹ ꓝꓲ ꓗꓷꓳ꓿ ꓱ-ꓢꓲ-ꓡ ꓠꓽ ꓑꓸ ꓫꓬꓼ ꓐꓴ ꓔꓯ ꓠꓲꓹ ꓟ ꓡꓶꓸ ꓢꓲ ꓓꓵꓽ ꓙꓽ ꓒꓳꓹ ꓬꓲꓼ ꓡ ꓝꓲ ꓗꓷ ꓠꓹ ꓟ ꓙꓽ ꓖꓴ ꓟꓸ ꓖꓶ ꓢꓴ ꓥ ꓡꓳ꓿ ꓱ-ꓢꓲ-ꓡ ꓔꓯ ꓒ-ꓫꓸ ꓪ ꓔꓲ ꓯ-ꓕ-ꓫꓴ ꓡꓰ ꓬꓴ-ꓔ ꓡ ꓞꓳ ꓐꓴ ꓔꓯ ꓐ-ꓐꓲ-ꓡꓶ ꓗꓪ ꓐꓰ ꓙꓱ-ꓣꓴ-ꓢ-ꓡꓱ ꓡꓳ ꓒꓱ ꓗꓪ ꓧꓳꓽ ꓔꓯꓹ ꓙꓰ ꓠꓹ ꓟ ꓪ ꓔꓲ ꓡꓰ ꓝꓲ ꓩꓴ ꓔ ꓟ ꓥ ꓡꓳ꓿ ꓱ-ꓢꓲ-ꓡ ꓠꓬ ꓐꓶꓽ ꓟ ꓐꓴ ꓔꓯ ꓫ ꓔ ꓟ ꓔꓯ ꓟꓽ ꓠꓲꓹ ꓒꓴ ꓢꓲ ꓬꓲ ꓪꓽ ꓐꓴ ꓔꓯ ꓒꓰꓻ ꓗꓷ ꓠꓹ ꓟ ꓐꓰ ꓟꓵꓽ ꓗꓪ ꓐꓰ ꓗꓽ ꓔꓳ ꓗꓷ ꓠꓹ ꓟ ꓬꓲꓼ ꓠꓬꓲꓸ ꓗꓷ ꓗꓷꓳ꓿ ꓝꓮꓲ ꓬꓲ ꓠꓬ ꓦꓲ ꓘꓳ ꓑꓮꓲ ꓬꓰ ꓖꓶˍ ꓟ ꓢꓲꓽ ꓫꓬ ꓦꓲ ꓐꓱ ꓶ ꓡꓯꓼ ꓫꓴ ꓡꓯꓼ ꓙꓱ ꓖꓶˍ ꓟ ꓐꓰ ꓙꓱ-ꓣꓴ-ꓢ-ꓡꓱ ꓡꓳ ꓒꓱ ꓚ ꓔꓯ ꓝꓮꓲ ꓕꓲ ꓧꓪ ꓫꓬꓹ ꓝꓲ ꓖꓶˍ ꓟ ꓐꓴ ꓔꓯ ꓢꓯꓼ ꓧꓳꓽ ꓖꓶ ꓗꓷꓳ꓿ ꓱ-ꓢꓲ-ꓡ ꓠꓬ ꓪꓴ-ꓢ ꓙꓴꓽ ꓗ ꓔꓯ ꓢꓳ ꓠꓹ ꓟ ꓬꓲ-ꓢꓷ-ꓡꓰ ꓡ ꓞꓳ ꓔꓯ ꓬꓲ ꓕꓲ ꓤꓶꓻ ꓡꓱ ꓪꓴ-ꓢ ꓚꓱꓹ ꓐꓰ ꓕꓵꓼ ꓘꓶꓽ ꓟꓸ ꓖꓶ ꓠꓹ ꓟ ꓓꓵꓽ ꓙꓽ ꓞꓷꓹ ꓗꓷ ꓢꓴˍ ꓟꓲ ꓥ ꓡꓳ꓿ ꓱ-ꓢꓲ-ꓡ ꓕꓳ ꓶ ꓠꓬ ꓠꓬꓲ ꓝꓸ ꓟꓲ ꓕꓳ ꓶ ꓔꓯ ꓝꓸ ꓢꓲ ꓐꓳ ꓔ ꓟ ꓬꓴ-ꓔ ꓡ ꓞꓳ ꓐꓴ ꓐ-ꓐꓲ-ꓡꓶ ꓗꓪ ꓬꓲ ꓘꓳꓼ 70 ꓘꓳꓼ ꓞꓲ ꓚꓳ ꓑꓸ ꓣꓱꓽ ꓗꓷ ꓗꓸ ꓠꓯ ꓙꓱ-ꓣꓴ-ꓢ-ꓡꓱ ꓗꓪ ꓬꓲꓼ ꓙꓰ ꓠꓹ ꓟ ꓒ-ꓫꓸ ꓪ ꓔꓲ ꓘꓳ-ꓣ-ꓫꓴ ꓡꓰ ꓕꓵꓼ ꓘꓶꓽ ꓖꓶ ꓗꓷ ꓟ ꓥ ꓡꓳ꓿ ꓪꓴ-ꓢ ꓠꓬ ꓕꓲ ꓟꓲ ꓠꓯ ꓡꓱꓸ ꓔꓯ ꓙꓵꓽ ꓔꓬ ꓟ ꓥ ꓢꓲ ꓬꓲ ꓡ ꓞꓳ ꓐꓴ ꓚꓳ ꓑꓸ ꓬꓰˍ ꓟ ꓗꓪ ꓐꓰ ꓩꓴ ꓗꓷ ꓟꓶ ꓠꓹ ꓟ ꓐꓱ ꓶ ꓒ-ꓫꓸ ꓪ ꓔꓲ ꓕꓲ ꓣꓳ ꓔꓯ ꓣꓱꓽ ꓗꓷ ꓟ ꓥ ꓡꓳ꓿ ꓱ-ꓢꓲ-ꓡ ꓔꓯ ꓬꓲ ꓡ ꓞꓳ ꓐꓴ ꓔꓯ ꓪꓴ-ꓢ ꓙꓴꓽ ꓗ ꓟꓸ ꓖꓶ ꓠꓹ ꓟ ꓐꓱ ꓶ ꓙꓱ-ꓣꓴ-ꓢ-ꓡꓱ ꓗꓪ ꓙꓰˍ ꓟ ꓗꓪ ꓣꓱꓽ ꓞꓹ ꓟ ꓣꓱꓽ ꓫꓵꓽ ꓣꓱꓽ ꓙꓰ ꓔꓳꓹ ꓙ ꓓꓴ ꓐꓱ ꓶ ꓪꓴ-ꓢ ꓠꓬ ꓒ-ꓫꓸ ꓪ ꓔꓲ ꓝꓮꓲ ꓕꓲ ꓣꓳ ꓥ ꓟ ꓯ-ꓕ-ꓫꓴ ꓔꓯ ꓣꓱꓽ ꓗꓷꓳ꓿ ꓪ ꓔꓲ ꓕꓴ ꓕꓲ ꓣꓳ ꓟ ꓠꓬ ꓠꓲ-ꓬ-ꓟ-ꓬ ꓡꓰ ꓪꓴ-ꓢ ꓬꓲ ꓢꓲꓽ ꓫꓬ ꓟ ꓡꓳ ꓒꓱ ꓔꓯ ꓫꓬꓹ ꓝꓲˍ ꓟ ꓗꓪ ꓬꓰ ꓙ ꓗꓷꓳ꓿ ꓱ-ꓢꓲ-ꓡ ꓬꓲꓻ ꓬꓰ ꓗꓷ ꓟ ꓟꓬꓱꓽ ꓗꓪ ꓠꓬ ꓪꓴ-ꓢ ꓬꓲ ꓐꓯ ꓘꓶꓽ ꓔꓯ ꓟꓸ ꓖꓶˍ ꓟ ꓪꓴ-ꓢ ꓬꓲ ꓑ ꓫꓬꓼ ꓔꓯ ꓚ ꓖꓴ ꓫꓬꓹ ꓔꓱꓹ ꓖꓶˍ ꓟ ꓪꓴ-ꓢ ꓔꓯ ꓦ ꓡꓱ ꓚꓱꓹ ꓫꓬꓹ ꓝꓲ ꓖꓶˍ ꓟ ꓐꓰ ꓙꓱ-ꓣꓴ-ꓢ-ꓡꓱ ꓡꓳ ꓒꓱ ꓗꓪ ꓦ ꓔꓯ ꓟꓳꓸ ꓢꓯꓼ ꓪ ꓖꓶˍ ꓟ ꓟꓬꓱꓽ ꓐꓴ ꓗꓪ ꓧꓳꓽ ꓣꓱꓽ ꓗꓷ ꓟ ꓥ ꓡꓳ꓿ ꓱ-ꓢꓲ-ꓡ ꓠꓬ ꓐ-ꓐꓲ-ꓡꓶ ꓗꓪ ꓚꓳ ꓑꓸ ꓬꓰˍ ꓟ ꓗꓪ ꓐꓰ ꓬꓲꓻ ꓡ ꓗꓷ ꓢꓲ ꓪꓴ-ꓢ ꓔꓯ ꓠꓲꓹ ꓒꓵꓽ ꓠꓲꓹ ꓡꓱ ꓦ ꓡꓱ ꓔꓬ ꓢꓴ ꓐꓴ ꓔꓯ ꓟꓳꓻ ꓠꓹ ꓟ ꓥꓳ ꓡꓳꓸ ꓔ ꓥ ꓟꓲ ꓙꓱ-ꓣꓴ-ꓢ-ꓡꓱ ꓗꓪ ꓬꓲꓻ ꓞꓲ ꓡ ꓕꓯ ꓠꓬ ꓬꓲ ꓥꓳ ꓡꓳꓸ ꓔ ꓟ ꓮꓽ ꓙꓵ ꓠꓬ ꓮꓽ ꓔꓳ ꓖꓶ ꓡꓰꓳ꓿ ꓖꓳ ꓡꓱ ꓠꓬꓲ ꓬꓲꓻ ꓮꓽ ꓘꓶꓻ ꓠꓲꓹ ꓟ ꓫ ꓡꓳ꓿ ꓬꓲ ꓠꓬ ꓠꓲꓹ ꓟ ꓮꓽ ꓘꓶꓸ ꓫꓸ ꓥ ꓟꓲ ꓬꓲ ꓠꓽ ꓝꓸ ꓢꓲ ꓪꓴ-ꓢ ꓔꓯ ꓦ ꓡꓱˍ ꓡꓳ꓿ ꓬꓲ ꓠꓬ ꓑꓸ ꓫꓬꓼ ꓐꓴ ꓣꓱꓽ ꓬꓰ ꓔꓬ ꓟ ꓚꓴ ꓔꓯ ꓡꓶꓸ ꓖꓶ ꓠꓲꓹ ꓫꓵ ꓢꓲ ꓠꓬꓲ ꓡ ꓞꓳ ꓐꓴ ꓠꓲꓹ ꓟ ꓔꓯ ꓡꓶꓸ ꓟꓽ ꓐ ꓡ ꓗꓷ ꓟ ꓑꓶꓸ ꓓꓴ ꓬꓲ ꓚꓲ ꓛꓬ ꓬꓲ ꓝꓴꓲ ꓟꓳꓻ ꓗꓷꓳ꓿ ꓪꓴ-ꓢ ꓬꓲ ꓐꓯ ꓘꓶ ꓠꓬ ꓮ ꓡꓲ ꓟꓬ ꓞꓶ ꓣꓳ ꓚꓬꓴˍ ꓟ ꓥ ꓢꓲ ꓟꓽ ꓚꓳꓸ ꓟꓽ ꓓ ꓣꓱꓽ ꓞꓹ ꓟ ꓔꓯ ꓞꓳ ꓤ ꓐꓴ ꓔꓯ ꓢꓷꓸ ꓡꓰ ꓝꓲ ꓠꓲꓹ ꓫꓵˍ ꓡꓳ꓿ ꓮ ꓡꓲ ꓕꓲ ꓫꓵˍ ꓟꓲ ꓪꓴ-ꓢ ꓔꓯ ꓦ ꓡꓱ ꓪꓴꓸ ꓓꓵ ꓕꓱˍ ꓟ ꓕꓲ ꓢꓲ ꓟꓽ ꓬꓴꓸ ꓚꓬꓴˍ ꓟ ꓥ ꓡꓳ꓿ ꓮꓽ ꓙꓵ ꓟ ꓕꓲ ꓢꓲ ꓙꓵꓽ ꓪ ꓙꓳˍ ꓟ ꓪꓽ ꓠꓬꓲˍ ꓟ ꓪꓴ-ꓢ ꓠꓬ ꓬꓲ ꓤ ꓬꓲ ꓠꓱ ꓐꓴ ꓔꓯ ꓠꓬꓲ ꓙ ꓡꓳꓸ ꓙ ꓖꓶ ꓢꓲ ꓙꓳꓺ ꓓꓴ ꓮꓽ ꓙꓵ ꓗꓪ ꓐꓰ ꓗ ꓔ ꓖꓶ ꓗꓷ ꓢꓲ ꓠꓬꓲ ꓬꓲ ꓕꓵꓼ ꓘꓶꓽ ꓔꓯ ꓮ ꓕꓯˍ ꓟꓲ ꓐꓲ ꓡꓰ ꓝꓲ ꓢꓲ ꓬꓲ ꓝꓲ ꓩꓴ ꓗꓷ ꓢꓴ ꓐꓴ ꓗꓪ ꓐꓰ ꓬꓲ ꓡ ꓞꓳ ꓐꓴ ꓔꓯ ꓢꓯꓼ ꓪꓽ ꓗꓷ ꓗꓷꓳ꓿ ꓪꓴ-ꓢ ꓠꓬ ꓱ-ꓢꓲ-ꓡ ꓜꓶꓻ ꓗꓪ ꓙꓳ ꓔꓬ ꓟ ꓡꓰ ꓐꓰ ꓣꓳ ꓐꓴ ꓜꓶꓻ ꓗꓪ ꓥ ꓟꓲ ꓪꓴ-ꓢ ꓔꓬ ꓟ ꓥ ꓢꓲ ꓱ-ꓢꓲ-ꓡ ꓡꓰ ꓐꓰ ꓕꓲ ꓖ ꓕꓲ ꓧꓪꓹ ꓣꓳ ꓐꓴ ꓒꓬꓱꓼ ꓡ ꓟꓽ ꓓ ꓟ ꓔꓯ ꓬꓰ ꓐ ꓡ ꓝꓲˍ ꓡꓳ꓿ ꓱ-ꓢꓲ-ꓡ ꓠꓬ ꓪꓴ-ꓢ ꓡꓯꓼ ꓒꓯꓹ ꓗꓪ ꓓꓻˍ ꓟ ꓑꓶꓸ ꓓꓴ ꓒꓬꓱꓼ ꓡ ꓟꓽ ꓓ ꓡꓳ ꓫꓵꓽ ꓔꓯ ꓱ-ꓢꓲ-ꓡ ꓡꓰ ꓬꓰ ꓗꓷꓳ꓿ ꓪꓴ-ꓢ ꓬꓲ ꓡꓯꓼ ꓒꓯꓹ ꓣꓳ ꓕꓯ ꓢꓲ ꓗꓪ ꓓꓹ ꓕꓯ ꓠꓽ ꓮꓽ ꓟꓲ ꓕꓯ ꓠꓲꓹ ꓫꓸ ꓟꓬ ꓫꓸ ꓗꓷ ꓟ ꓠꓬ ꓠꓬꓲꓸ ꓠꓬꓲ ꓕꓯ ꓧꓪꓸ ꓡꓰˍ ꓟ ꓟꓶˍ ꓟ ꓥ ꓡꓳ꓿ ꓪꓴ-ꓢ ꓬꓲ ꓡꓳ ꓒꓱ ꓔꓯ ꓫꓬꓻ ꓝꓲ ꓢꓲ ꓪꓴ-ꓢ ꓔꓯ ꓦ ꓡꓱˍ ꓟ ꓚꓴ ꓔꓯ ꓫꓬꓻ ꓝꓲˍ ꓟ ꓗꓪ ꓧꓪꓸ ꓡꓰ ꓓꓴ ꓐꓱ ꓶ ꓡꓳ ꓒꓱ ꓗꓪ ꓬꓲꓻ ꓛꓲ ꓡ ꓟ ꓬꓴ-ꓔ ꓡ ꓞꓳ ꓐꓴ ꓠꓲꓹ ꓫꓸ ꓟ ꓔꓯ ꓣꓱꓽ ꓗꓷꓳ꓿ ꓕꓱ ꓟ ꓠꓬ ꓱ-ꓢꓲ-ꓡ ꓬꓲ ꓔꓶ ꓙꓴꓽ ꓥ ꓢꓲ ꓱ-ꓢꓲ-ꓡ ꓬꓲ ꓔꓶ ꓙꓴꓽ ꓠꓬ ꓪꓴ-ꓢ ꓟꓲꓽ ꓙꓬ ꓗꓪ ꓒꓵꓽˍ ꓟ ꓥ ꓡꓳ꓿ ꓮꓽ ꓟꓶ ꓐꓯ ꓟꓴ ꓖꓶ ꓖꓶ ꓟ ꓠꓬ ꓢꓲꓽ ꓫꓬ ꓕꓳ ꓶ ꓗꓪ ꓟ ꓱ-ꓢꓲ-ꓡ ꓟꓽ ꓟꓲ ꓥ ꓡꓳ꓿ ꓠꓽ ꓠꓹ ꓢꓯꓼ ꓘꓶꓽ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿